ꓟꓬꓽ ꓠꓬꓲ ꓕꓱ ꓟ ꓔꓯ ꓡꓳꓸ ꓠꓬꓲ ꓕꓯ ꓪꓴ-ꓢ ꓟꓲꓽ ꓬꓰ ꓢꓴ꓾ ꓟꓸ ꓢꓴ꓾ ꓧꓳꓽ ꓢꓴ꓾ ꓟꓴ ꓢꓴ꓾ ꓟꓬꓱꓽ ꓙ ꓟꓲꓽ ꓡꓳꓸ ꓬꓰ ꓢꓴ꓾ ꓪꓽ ꓧꓳꓽ ꓬꓰ ꓢꓴ꓾ ꓠꓯ ꓪꓴ-ꓢ ꓟꓲꓽ ꓗꓪ ꓢꓯꓼ ꓕꓵꓼ ꓔꓬ ꓢꓴ ꓔꓱꓹ ꓕꓲ ꓧꓳꓽ ꓔꓯ ꓖꓶ ꓠꓹ ꓟ ꓪꓴꓸ ꓛꓴꓽ ꓠꓬ ꓘꓳꓽ ꓬꓰ ꓟꓽ ꓓ ꓟ ꓐꓬꓱꓼ ꓡꓱˍ ꓟ ꓟꓲ ꓓꓳꓽ ꓪꓴꓸ ꓛꓴꓽ ꓥ ꓟ ꓔꓯ ꓣꓳ ꓕꓱ ꓡꓱ ꓡꓳꓸ ꓟꓳˍ ꓥ ꓥ꓿ ꓖꓳ ꓡꓱ ꓠꓬ ꓖꓳ ꓕꓲ ꓠꓬꓲ ꓗꓪ ꓣꓳ ꓪꓴ-ꓢ ꓟꓲꓽ ꓗꓪ ꓬꓲ ꓜꓲ ꓢꓯꓼ ꓕꓵꓼ ꓢꓲ ꓠꓬꓲ ꓢꓲ ꓒꓽ ꓡꓰ ꓣꓳ ꓔꓯ ꓡꓯꓼ ꓫꓴ ꓖꓶ ꓡ ꓟ ꓟꓲꓽ ꓙꓬ ꓐꓲ ꓟ ꓟꓲꓽ ꓙꓬ ꓗꓪ ꓦꓲ ꓪ ꓠ ꓗꓷ ꓡꓰ ꓐꓷˍ ꓠꓬ ꓪꓴ-ꓢ ꓟꓬꓱꓽ ꓬꓰ ꓢꓴ ꓥ ꓐꓷˍ ꓠꓬ ꓧꓳꓽ ꓬꓰ ꓟꓽ ꓓ ꓟ ꓟꓲ ꓓꓳꓽ ꓪꓴꓸ ꓛꓴꓽ ꓐꓬꓱꓼ ꓡꓱˍ ꓟ ꓪꓴꓸ ꓛꓴꓽ ꓘꓳ ꓣꓴ ꓟꓶ ꓡꓰ ꓓꓴ ꓥꓳ ꓥ꓿ ꓝꓮꓲ ꓕꓲ ꓟ ꓐꓯ ꓔ ꓟ ꓠꓬ ꓬ-ꓗꓴ ꓕꓳ ꓶ 1 ꓕꓱ 12 ꓝꓲꓸ ꓗꓪ ꓐꓯ ꓔ ꓥ꓿ ꓬ-ꓗꓴ ꓕꓳ ꓶ 1 ꓕꓱ 12 ꓝꓲꓸ ꓗꓪ ꓐꓯ ꓔ ꓟ ꓠꓬ ꓢꓯꓼ ꓟꓬ ꓪꓴꓸ ꓛꓴꓽ ꓕꓱ ꓡꓱ ꓐꓯ ꓔ ꓥ꓿ ꓢꓯꓼ ꓟꓬ ꓪꓴꓸ ꓛꓴꓽ ꓕꓱ ꓕꓲ ꓟ ꓠꓬ ꓟꓴ ꓖꓶ ꓓꓴ 2 ꓕꓱ 10 ꓝꓲꓸ ꓗꓪˍ ꓟꓲ ꓐꓯ ꓔ꓿ ꓮ ꓕꓯ ꓬ-ꓗꓴ ꓕꓳ ꓶ ꓗꓪ ꓐꓯ ꓔ ꓟ ꓠꓬ ꓮꓽ ꓟ ꓔꓯ ꓖꓶˍ ꓐꓯ ꓕꓯ ꓢꓯꓼ ꓟꓬ ꓪꓴꓸ ꓛꓴꓽ ꓕꓱ ꓟ ꓠꓬ ꓜꓻ ꓠꓬꓲˍ ꓟ ꓔꓯ ꓧꓪꓸ ꓡꓰ ꓢꓴ ꓐꓱ ꓶ꓾ ꓧꓪꓸ ꓡꓰˍ ꓕꓯ ꓘꓳ ꓣꓴ ꓟꓶ ꓠꓹ ꓟ ꓐꓱ ꓶ ꓙꓽ ꓖꓶ ꓔ ꓟ ꓢꓯꓼ ꓟꓬ ꓪꓴꓸ ꓛꓴꓽ ꓥ ꓓꓴ ꓥ꓿ ꓟꓴ ꓖꓶ ꓓꓴ ꓕꓳ ꓶ ꓗꓪˍ ꓟꓲ ꓕꓱ ꓡꓱ ꓐꓯ ꓔ꓾ ꓬ-ꓗꓴ ꓕꓳ ꓶ ꓗꓪˍ ꓟꓲ ꓕꓱ ꓡꓱ ꓐꓯ ꓔ ꓥꓳ꓿ ꓠꓬꓲꓸ ꓠꓬꓲ ꓣꓳ ꓐꓴ ꓙꓲ ꓠꓲꓹ ꓚꓱꓹ ꓗꓪ ꓬꓲ ꓜꓲ ꓒꓵꓽ ꓚꓳ ꓗꓷ ꓐꓷˍ ꓠꓬ ꓧꓪꓸ ꓡꓰ ꓖꓴ ꓗꓪ ꓓꓵꓽ ꓡꓰ ꓐꓷˍ ꓠꓬ ꓢꓯꓼ ꓟꓬ ꓪꓴꓸ ꓛꓴꓽ ꓮꓽ ꓟˍ ꓟꓲ ꓘꓳ ꓣꓴ ꓟꓶ ꓓꓴ ꓥꓳ꓿ ꓢꓯꓼ ꓟꓬ ꓪꓴꓸ ꓛꓴꓽ ꓟꓶ ꓡꓰ ꓠꓬ ꓫꓵꓻ ꓟ ꓔꓯ ꓙꓳ ꓟꓽ ꓛꓳ꓾ ꓠꓹ ꓟ ꓒꓬꓽ ꓟ ꓔꓯ ꓙꓳ ꓟꓽ ꓛꓳ꓿ ꓮ ꓕꓯˍ ꓟꓲ ꓢꓲ ꓒꓽ ꓐꓰ ꓕꓲ ꓪꓺꓼ ꓢꓯꓸ ꓔꓬ ꓟꓶˍ ꓥꓳ꓿ ꓟ-ꓕꓲ 10 ꓕꓱ 41꓾ 42 ꓗꓪ ꓕꓱ ꓡꓱ ꓐꓯ ꓔ ꓥ꓿ ꓟꓷꓽ ꓠꓷꓹ ꓝꓸ ꓢꓴ ꓔꓯ ꓘꓳ ꓣꓴ ꓢꓴ ꓠꓬ ꓟꓷꓽ ꓠꓷꓹ ꓝꓸ ꓢꓴ ꓟꓶˍ ꓟ ꓡꓯꓼ ꓫꓴ ꓟꓶˍ ꓥꓳ꓿ ꓙꓲ ꓫꓬꓹ ꓢꓴ ꓔꓯ ꓘꓳ ꓣꓴ ꓢꓴ ꓠꓬ ꓙꓲ ꓫꓬꓹ ꓢꓴ ꓟꓶˍ ꓟ ꓡꓯꓼ ꓫꓴ ꓟꓶˍ ꓥꓳ꓿ 42 ꓝꓲꓸ ꓥ꓿ ꓠꓴ ꓪꓽ ꓔꓯ ꓥꓪ ꓐꓯ ꓖꓶˍ ꓠꓬꓲ ꓞꓲ ꓤ ꓐꓴ ꓕꓱ ꓟꓬ ꓟ ꓗꓪ ꓣꓳ ꓓꓰˍ ꓟ ꓕꓲ ꓣꓳ ꓔꓯ ꓬꓲ ꓛꓲ ꓔꓲ ꓗꓶꓸ ꓤ ꓡꓰ ꓖꓶ ꓓꓳ ꓢꓴˍ ꓟꓲ ꓡꓯꓼ ꓫꓴ ꓟꓽ ꓒꓲꓼ ꓬꓰ꓿ ꓠꓬꓲꓸ ꓠꓬꓲ ꓣꓳ ꓮꓽ ꓙꓵ ꓢꓴ ꓠꓬ ꓪꓴ-ꓢ ꓟꓬꓱꓽ ꓬꓰ ꓢꓴ ꓟꓽ ꓥ꓿ ꓕꓱ ꓗꓪ ꓪꓽ ꓟꓴ ꓤ ꓢꓴ ꓡꓰ ꓮꓽ ꓟꓬꓹ ꓔꓬ꓾ ꓟꓯꓸ ꓐꓸ ꓬꓰ ꓢꓴ ꓡꓰ ꓮꓽ ꓟꓬꓹ ꓔꓬ꓾ ꓒꓴ ꓫꓵꓻ ꓧꓪ ꓢꓴ ꓡꓰ ꓮꓽ ꓟꓬꓹ ꓙꓳˍ꓿ ꓮ ꓡꓲ ꓫꓵꓽ ꓬꓰ ꓔꓬ ꓥ ꓟꓲ ꓠꓴ ꓢꓯꓸ ꓔꓬ ꓟ ꓦꓬꓼ ꓠꓬꓲ ꓕꓱ ꓟ ꓠꓯꓸꓼ ꓗꓪ ꓡꓯꓼ ꓫꓴ ꓟꓶ ꓠꓲꓹ ꓫꓵˍ ꓐꓷˍ ꓠꓬ ꓟꓷꓽ ꓠꓷꓹ ꓝꓸ ꓢꓴ ꓡꓯꓼ ꓫꓴ ꓟꓶ ꓠꓲꓹ ꓫꓵˍ ꓠꓬ ꓟꓷꓽ ꓠꓷꓹ ꓝꓸ ꓢꓴ ꓔꓯ ꓘꓳ ꓣꓴ ꓣꓳ꓿ ꓙꓲ ꓫꓬꓹ ꓟ ꓡꓯꓼ ꓫꓴ ꓘꓳ ꓣꓴ ꓟꓶ ꓠꓲꓹ ꓫꓵˍ ꓠꓬ ꓙꓲ ꓫꓬꓹ ꓟ ꓡ ꓞꓳ ꓔꓯ ꓡꓯꓼ ꓫꓴ ꓬꓰ ꓖꓶ ꓣꓳ꓿ ꓬꓲ ꓟꓶˍ ꓟ ꓡꓯꓼ ꓫꓴ ꓐꓰ ꓠꓴ ꓟꓶˍ ꓟ ꓡꓯꓼ ꓫꓴ ꓕꓲ ꓡꓰˍ ꓥꓳ ꓣꓳ ꓥ꓿ ꓝꓮꓲ ꓠꓬ 42 ꓝꓲꓸ ꓗꓪ ꓐꓯˍ ꓕꓯ ꓠꓬ ꓦ ꓡꓱ ꓢꓴ ꓕꓲ ꓣꓳ ꓔꓯ ꓬꓲꓻ ꓙꓬ ꓕꓲ ꓗꓶꓸ ꓤ ꓖꓶ ꓥ ꓟꓲ ꓡꓯꓼ ꓫꓴ ꓕꓱ ꓟ ꓟꓽ ꓒꓲꓼ ꓬꓰ ꓣꓳ꓿ ꓖꓳ ꓡꓱ ꓠꓬ ꓣꓳ ꓮꓽ ꓚꓵ ꓢꓴ ꓠꓬ ꓡꓯꓼ ꓫꓴ ꓟꓶ ꓢꓴˍ ꓡꓰ ꓥꓳ꓿ ꓡꓯꓼ ꓫꓴ ꓟꓶ ꓠꓹ ꓟ ꓪꓴ-ꓢ ꓟꓬꓱꓽ ꓗꓪ ꓣꓳ ꓬꓲ ꓜꓲ ꓢꓯꓼ ꓕꓵꓼ ꓣꓳ ꓚꓲ ꓛꓬ ꓢꓯꓼ ꓪꓽ ꓗꓪ ꓐꓰ ꓢꓯꓼ ꓕꓵꓼ ꓟꓽ ꓐ ꓡ ꓟꓲ ꓢꓯꓼ ꓕꓵꓼ ꓐ ꓡ ꓢꓴ ꓔꓯ ꓢꓯꓼ ꓖꓶ ꓔꓳꓹ ꓙ ꓬꓲ ꓬꓰˍ ꓟ ꓟꓬꓱꓽ ꓑꓯꓹ ꓟꓶ ꓡꓰˍ ꓥꓳ꓾ ꓡꓯꓼ ꓫꓴ ꓑꓯꓹ ꓟꓶ ꓡꓰˍ ꓥꓳ꓿ ꓖꓳ ꓡꓱ ꓠꓬꓲ ꓢꓲ ꓒꓽ ꓡ ꓕꓯ ꓣꓳ ꓐꓴ ꓠꓬ ꓒꓴ ꓛꓬ ꓟ ꓙꓵꓽ ꓠꓬꓲꓸ ꓕꓲ ꓗꓪ ꓢꓯꓸ ꓔꓬ ꓐꓷˍ ꓠꓬ ꓖꓳ ꓗꓪ ꓦꓰꓼ ꓠ ꓗꓷ ꓡꓰˍ ꓥꓳ꓿ ꓖꓳ ꓡꓱ ꓟꓲ ꓙꓳ ꓟꓽ ꓛꓲ ꓢꓲ ꓒꓽ ꓣꓳ ꓐꓰ ꓔꓬ ꓢꓲ ꓒꓽ ꓠꓯꓸꓼ ꓗꓪ ꓔꓬ ꓐꓷˍ ꓠꓬ ꓝꓴꓲ ꓐꓯ ꓞꓷꓹ ꓓꓴ ꓟꓽ ꓙꓳ꓿ ꓣꓳ ꓔꓯ ꓡꓯꓼ ꓙ ꓕꓲ ꓛꓱꓽ ꓗꓪ ꓣꓱꓽ ꓛꓰ ꓟꓶ ꓢꓴ ꓡꓯꓼ ꓫꓴ ꓟꓶ ꓢꓴ ꓢꓯꓼ ꓟꓬ ꓟꓶ ꓢꓴ ꓕꓲ ꓛꓱꓽ ꓗꓪ ꓣꓳ ꓔꓯ ꓔꓬ ꓝꓲˍ ꓥꓳ꓿ ꓖꓳ ꓡꓱ ꓟꓲ ꓣꓳ ꓟꓲ ꓢꓯꓼ ꓟꓬ ꓕꓳ ꓶ ꓗꓪ ꓟꓽ ꓓꓵꓽ ꓐꓷˍ ꓠꓬ ꓢꓯꓸ ꓔꓬ ꓟꓲ ꓫꓵꓻˍ ꓟꓲ ꓢꓲ ꓒꓽ ꓐꓯ ꓟꓴ ꓗꓪ ꓐꓰ ꓡꓲꓹ ꓙꓰ ꓟꓽ ꓐ ꓡ꓿ ꓮ ꓡꓲꓳ ꓐꓯ ꓠꓬ ꓒꓴ ꓛꓬ ꓟ ꓙꓵꓽ ꓠꓬꓲꓸ ꓕꓲ ꓗꓪ ꓦꓰꓼ ꓠ ꓗꓷ ꓡꓰ ꓢꓴ ꓠꓬ ꓬꓰ-ꓢꓴ ꓔꓯ ꓟꓽ ꓦ ꓡꓱ ꓢꓴ ꓝꓴꓲ ꓕꓳ ꓶ ꓗꓪ ꓟꓬꓱ ꓓꓵꓽ ꓢꓴ ꓬꓲ ꓪꓽ ꓬꓰ ꓔ ꓟ ꓟꓬꓱ ꓮꓽ ꓙꓵˍ ꓟꓲ ꓝꓴꓲ ꓕꓳ ꓶ ꓗꓪ ꓓꓵꓽ ꓢꓴ ꓕꓲ ꓕꓲ ꓧꓳꓽ ꓟ ꓥꓳ꓿ ꓕꓱ ꓟ ꓠꓬ ꓙꓳ ꓠ ꓗꓹ ꓥꓳ꓿ ꓕꓲ ꓞꓲꓼ ꓕꓲ ꓑ ꓛꓬ ꓒꓵꓽ ꓟꓯꓻ ꓠ ꓗꓹ꓿ ꓖꓳ ꓡꓱ ꓟꓲ ꓣꓳ ꓦ ꓡꓱ ꓢꓴ ꓐꓴ ꓪꓴ-ꓢ ꓡꓯꓼ ꓙ ꓕꓲ ꓛꓲ ꓗꓪ ꓙꓲ-ꓢꓴ ꓡꓯꓼ ꓙ ꓕꓲ ꓛꓲ ꓗꓪ ꓔꓬ ꓟ ꓣꓳ ꓦ ꓡꓱ ꓢꓴ ꓐꓴ ꓥꓳ ꓐꓯ ꓠꓬ ꓡꓯꓼ ꓫꓴ ꓣꓴ ꓖꓴ ꓗꓪ ꓦꓰꓼ ꓠ ꓗꓷ ꓡꓰˍ ꓥꓳ꓿ ꓖꓳ ꓡꓱ ꓠꓬꓲ ꓣꓳ ꓕꓲ ꓣꓳ ꓡꓰ ꓕꓲ ꓣꓳ ꓡꓯꓼ ꓫꓴ ꓣꓴ ꓖꓴ ꓗꓪ ꓦꓰꓼ ꓢꓲ ꓠꓬꓲ ꓡꓯꓼ ꓫꓴ ꓘꓳ ꓣꓴ ꓟꓶ ꓡꓰ ꓠꓹ ꓟ ꓕꓲ ꓞꓲꓼ ꓕꓲ ꓑ ꓗꓪ ꓓꓵꓽ ꓡꓰ ꓟꓶ ꓠꓹ ꓟ ꓠꓬꓲꓸ ꓠꓬꓲ ꓣꓳ ꓦꓬꓼ ꓙꓳ ꓠꓬꓲ ꓙꓳˍ ꓕꓯ ꓧꓪꓸ ꓛꓲ ꓢꓲ ꓠꓬꓲ ꓢꓲ ꓒꓽ ꓟꓬꓱꓽ ꓗꓪ ꓣꓱꓽ ꓬꓰ ꓢꓯꓼ ꓕꓵꓼ ꓡꓯ ꓐꓰ ꓕꓱ ꓡꓱ ꓢꓯꓼ ꓖꓶ ꓠꓲꓹ ꓫꓵˍ ꓥꓳ ꓥ꓿ ꓪ ꓚꓲ ꓡꓰ ꓥꓳ꓿